ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓬꓲ ꓠꓬꓲ ꓠꓽ ꓠꓬꓲ ꓠꓬꓲ ꓗꓪ ꓣꓳ ꓐꓴ ꓐꓹ ꓙꓽ ꓪ ꓟ ꓠꓬ ꓢꓲ ꓫꓸ ꓕꓳ ꓶ ꓔꓱꓹ ꓕꓯˍ ꓟ ꓡꓲ ꓒꓲ ꓐꓲ ꓫꓸ ꓕꓱˍ ꓟ ꓚꓱꓹ ꓢꓲ ꓙꓽ ꓟꓳ ꓙ ꓘꓶ ꓐꓲ ꓟꓴꓽ ꓗꓪ ꓡꓯꓼ ꓫꓴ ꓐꓴ ꓥ ꓡꓳ꓿ ꓓꓽ ꓪꓴ ꓕꓲ ꓗꓪ ꓠꓬ ꓬꓲ ꓠꓬꓲ ꓟ ꓢꓲ ꓫꓸ ꓕꓳ ꓶ ꓝꓲ ꓔꓲ ꓢꓲ ꓢꓲ ꓡꓬ ꓗꓴ ꓢꓲ ꓟꓲ ꓡꓲ ꓔꓱꓹ ꓕꓯˍ ꓟ ꓗꓷ ꓩꓴ ꓡ ꓥꓳ꓿ ꓮꓽ ꓙꓵ ꓔꓯ ꓧꓪ ꓧꓪ ꓠꓬꓲ ꓠꓬꓲ ꓗꓪ ꓣꓳ ꓢꓯꓼ ꓪ ꓣꓳ ꓠꓽ ꓔ ꓟ ꓢꓲ ꓫꓸ ꓕꓳ ꓶ ꓝꓲ ꓠꓬ ꓬꓳ-ꓦ ꓕꓳ ꓶ 11 ꓕꓱ 19 ꓝꓲ ꓗꓪ ꓐꓰ 27 ꓝꓲ ꓗꓪ ꓞꓳ ꓥ ꓡꓳ꓿ ꓟ-ꓕ ꓐꓰ ꓟ-ꓡꓲ ꓬꓲ ꓪꓽ ꓠꓬꓲ ꓤ ꓫꓵꓻ ꓟ ꓑꓶꓸ ꓓꓴ ꓬꓴ-ꓔ ꓡ ꓞꓳ ꓮꓽ ꓟꓬꓹ ꓠꓬ ꓬꓲ ꓪꓽ ꓔꓯ ꓠꓲꓹ ꓟ ꓖꓴ ꓖꓶ ꓠꓹ ꓟ ꓡ ꓡꓳ꓿ ꓬꓰ-ꓢꓴ ꓡ ꓟ ꓔꓯ ꓟ-ꓕ ꓑ ꓙꓽˍ ꓠꓬ ꓓꓳ ꓙꓰ ꓢꓲ ꓬꓲ ꓔꓯ ꓛꓵꓽ ꓬꓰˍ ꓡꓳ꓿ ꓟ-ꓡꓲ ꓠꓽ ꓦꓲ ꓗꓪ ꓠꓬꓲ ꓠꓹ ꓔꓬ ꓢꓰꓽ ꓡꓳ꓿ ꓖꓳ ꓡꓱ ꓢꓲ ꓟ-ꓕ ꓡꓰ ꓬꓰ-ꓢꓴ ꓔꓯ ꓢꓲ ꓒꓽꓳ ꓠꓴ ꓕꓱ ꓗꓪ ꓔꓬ ꓐꓷˍ ꓠꓬ ꓥꓪ ꓠꓬꓲ ꓤ ꓟꓽ ꓫꓵ ꓡꓳ ꓫꓴ ꓥꓳ꓿ ꓖꓳ ꓡꓱ ꓢꓲ ꓮ ꓟꓶˍ ꓟꓲ ꓪꓴ-ꓢ ꓔꓯ ꓠꓴ ꓮꓸ ꓫꓵ ꓔꓬ ꓟꓲ ꓪꓴ-ꓢ ꓡꓰ ꓠꓴ ꓔꓯ ꓖꓶ ꓡ ꓟ ꓥꓪ ꓢꓷꓸˍ ꓡꓳ ꓐꓯ ꓡꓳ꓿ ꓬꓰ-ꓢꓴ ꓡꓰ ꓬꓲ ꓔꓯ ꓠꓴ ꓠꓬꓲ ꓤ ꓠꓬ ꓢꓯꓸ ꓬꓲꓼ ꓡ ꓢꓰꓽ ꓥꓳ ꓐꓯ ꓖꓶˍ ꓡꓳ꓿ ꓟ-ꓕ ꓡꓰ ꓬꓲ ꓔꓯ ꓥꓳ ꓡꓳꓸ ꓬꓰˍ ꓟ ꓦꓬꓼ ꓠꓬꓲ ꓗꓪ ꓬꓲ ꓝꓮꓲ ꓢꓯꓸ ꓬꓲꓼ ꓡ ꓟ ꓥꓪ ꓢꓷꓸˍ ꓡꓳ ꓐꓯ ꓡꓳ꓿ ꓖꓳ ꓕꓯ ꓬꓰ-ꓢꓴ ꓡꓰ ꓥꓪ ꓠꓽ ꓢꓯꓸ ꓬꓲꓼ ꓡ ꓟ ꓐꓰ ꓢꓯꓼ ꓟꓬ ꓥ ꓡꓳ꓿ ꓥꓪ ꓔꓯ ꓙꓵꓻ ꓢꓴ ꓠꓬ ꓫꓬꓻ ꓟꓲ ꓢꓯꓸ ꓬꓲꓼ ꓡ ꓥꓳ꓿ ꓢꓯꓸ ꓔꓬ ꓢꓲ ꓥꓪ ꓔꓯ ꓙꓵꓻ ꓢꓴ ꓥ ꓕ ꓑꓳꓸ ꓠꓬ ꓕꓲ ꓞꓲꓼ ꓟꓽ ꓫꓵ꓿ ꓕꓱ ꓟ ꓔꓯ ꓠꓴ ꓙꓵꓻˍ ꓡ ꓐꓯ ꓡꓳ꓿ ꓬꓲꓼ ꓤ ꓠꓬꓲ ꓤ ꓐꓴ ꓠꓬꓲ ꓠꓬꓲ ꓟ ꓢꓲ ꓫꓸ ꓕꓳ ꓶ ꓠꓬ ꓣꓳ ꓐꓴ ꓔꓯ ꓞꓳ ꓤ ꓙꓵꓻ ꓠꓲꓹ ꓐꓰ ꓟꓽ ꓡꓳꓹ ꓬꓰ ꓟ ꓪꓽ ꓠꓬꓲˍ ꓟ ꓪꓴ-ꓢ ꓬꓲ ꓠꓱ ꓠꓲꓹ ꓠꓬ ꓕꓲ ꓣꓳ ꓞꓳ ꓕꓲ ꓣꓳ ꓕꓲ ꓟ ꓞꓳ ꓕꓲ ꓟ ꓧꓪ ꓡꓯꓽ ꓘꓳ ꓢꓲ ꓡꓳꓹ ꓬꓰ ꓕꓯ ꓟꓳꓻ ꓡꓯꓽ ꓘꓳˍ ꓟ ꓜꓲꓻ ꓡꓯꓽ ꓘꓳˍ ꓟ ꓔꓯ ꓟꓳꓻ ꓪˍ ꓟ ꓥ ꓡꓳ꓿ ꓕꓱ ꓟ ꓠꓬ ꓜ ꓖꓴ ꓠꓬꓲꓽ ꓚꓴ ꓔꓯ ꓫꓱꓸ ꓡꓳ꓿ ꓞꓳ ꓤ ꓙꓵꓻ ꓠꓲꓹ ꓐꓰ ꓐꓯ ꓟ ꓕꓲ ꓚꓴ ꓐꓰ ꓟꓽ ꓡꓳꓹ ꓬꓰˍ ꓟ ꓪꓴ-ꓢ ꓬꓲ ꓠꓱ ꓠꓲꓹ ꓐꓴ ꓠꓬ ꓕꓲ ꓣꓳ ꓞꓳ ꓕꓲ ꓣꓳ ꓕꓲ ꓟ ꓞꓳ ꓕꓲ ꓟ ꓖꓼ ꓧꓪ ꓔꓬ ꓢꓲ ꓠꓬꓲ ꓡꓳꓹ ꓬꓰ ꓕꓯ ꓜ ꓖꓴ ꓠꓬꓲꓽ ꓗꓪ ꓠꓬ ꓜꓲꓻ ꓡꓯꓽ ꓘꓳ ꓟꓳꓻ ꓡꓯꓽ ꓘꓳˍ ꓟ ꓡꓰ ꓐꓰ ꓬꓲ ꓪꓽ ꓠꓬꓲꓽ ꓟ ꓥ ꓟꓲ ꓟꓳꓻ ꓡꓯꓽ ꓘꓳ ꓜꓲꓻ ꓡꓯꓽ ꓘꓳ ꓗꓷ ꓟ ꓥ ꓡꓳ꓿ ꓟ-ꓕ ꓐꓰ ꓟ-ꓡꓲ ꓠꓬ ꓬꓲ ꓪꓽ ꓠꓬꓲ ꓤ ꓫꓵꓻ ꓟ ꓑꓶꓸ ꓓꓴ ꓥꓪ ꓡꓳ꓿ ꓬꓲꓻ ꓪꓽ ꓠꓬ ꓫ ꓙꓵꓽ ꓟꓶ ꓙꓳˍ ꓕꓯ ꓞꓳ ꓤ ꓕꓲ ꓣꓳ ꓢꓯꓼ ꓪꓽ ꓗꓪ ꓐꓰ ꓮꓸ ꓫꓵˍ ꓟꓲ ꓬꓲꓻ ꓟꓽ ꓐ ꓡ ꓟ ꓦꓬꓼ ꓠꓬꓲ ꓞꓲ ꓡ ꓕꓯ ꓢꓲꓽ ꓒ ꓔꓯ ꓧꓪ ꓡꓳ꓿ ꓣꓳ ꓥ ꓟꓲ ꓫ ꓙꓵꓽ ꓓꓴ ꓔꓳꓹ ꓜꓳꓽ ꓡ ꓕꓯ ꓪꓴ-ꓢ ꓔꓯ ꓧꓪ ꓡꓳ꓿ ꓟꓽ ꓐ ꓡ ꓕꓯ ꓠꓽ ꓥꓪ ꓡꓳ꓿ ꓕꓱ ꓟ ꓗꓪ ꓐꓰ ꓣꓳ ꓠꓬ ꓙ ꓖꓴ ꓠꓬꓲꓽ ꓙꓳ ꓔꓯ ꓟꓳꓻ ꓪ ꓟꓽ ꓥ ꓡꓳ꓿ ꓣꓳ ꓠꓬ ꓢꓲ ꓒ ꓔꓯ ꓟꓶ ꓢꓲꓼˍ ꓕꓯ ꓬꓲ ꓥ ꓟꓲ ꓣꓳ ꓔꓬ ꓗꓪ ꓞꓲ ꓡ ꓡꓳ ꓐꓯ ꓟꓽ ꓥ ꓡꓳ꓿ ꓢꓲ ꓒꓽꓳ꓾ ꓠꓴ ꓕꓱ ꓗꓪ ꓔꓬ ꓐꓷˍ ꓠꓬ ꓥꓪ ꓠꓬꓲ ꓤ ꓟꓽ ꓫꓵ ꓡꓳ ꓫꓵꓽ ꓥꓳ ꓐꓰ ꓟ-ꓕ ꓡꓰ ꓬꓰ-ꓢꓴ ꓔꓯ ꓐꓯ ꓕꓯ ꓬꓰ-ꓢꓴ ꓠꓬ ꓥꓪ ꓠꓽ ꓢꓯꓼ ꓬꓲꓼ ꓡ ꓟ ꓐꓰ ꓢꓯꓼ ꓟꓬ ꓥ ꓡꓳ ꓐꓰ ꓒꓳꓽ ꓖꓶˍ ꓡꓳ꓿ ꓐꓯ ꓘꓶ ꓕꓱ ꓟ ꓗꓪ ꓐꓰ ꓣꓳ ꓠꓬ ꓟꓬ ꓐꓲ ꓞꓰꓻˍ ꓟ ꓘꓴꓽ ꓠꓯꓸ ꓗꓪ ꓐꓰ ꓙꓵꓻ ꓠꓲꓹ ꓙꓳ ꓡꓯ꓿ ꓫꓵꓸ ꓓꓴꓽ ꓠꓬ ꓣꓳ ꓔꓯ ꓧꓪꓸ ꓡꓰ ꓠꓸ ꓠꓸ ꓓꓻˍ ꓟ ꓗꓪ ꓥ ꓟꓲ ꓣꓳ ꓠꓬ ꓙꓵꓻ ꓠꓲꓹ ꓔꓯ ꓕꓽ ꓡꓳ ꓗꓷ ꓕꓶꓻ ꓕꓶꓻˍ ꓡꓰ ꓪꓳꓻ ꓔ ꓡꓯꓹ ꓐꓰ ꓠꓬꓲꓸ ꓠꓬꓲ ꓟ ꓢꓲꓽ ꓫꓸ ꓕꓳ ꓶ ꓗꓪ ꓐꓰ ꓣꓳ ꓔꓯ ꓢꓯꓼ ꓪꓽ ꓖꓶ ꓡ ꓔꓬ ꓟ ꓥ ꓡꓳ꓿ ꓝꓮꓲ ꓚ ꓢꓲ ꓠꓬꓲ ꓡꓲ ꓒꓲ ꓐꓲ ꓫꓸ ꓕꓱ ꓟ ꓚꓴ ꓔꓯ ꓠꓬ ꓔꓲ ꓒ ꓙꓳ-ꓢꓯꓸ ꓞꓳ ꓔ ꓡꓰ ꓢꓲ ꓙꓽ ꓟꓳ ꓙ ꓖꓶ ꓩꓴ ꓡ ꓥꓳ꓿ ꓬꓲꓼ ꓤ ꓠꓬꓲ ꓤ ꓐꓴ꓾ ꓡꓲ ꓒꓲ ꓐꓲ ꓢ ꓪ ꓕꓱ ꓟ ꓚꓱꓹ ꓗꓪ ꓕꓱ ꓕꓲ ꓠꓽ ꓗꓪ ꓠꓬ ꓮꓸ-ꓕꓳ-ꓑꓳ-ꓡꓳ-ꓙꓲ-ꓗꓷ ꓘꓵꓽ-ꓔꓲ-ꓣꓷ ꓐꓰ ꓐꓯˍ ꓟ ꓞꓳ ꓤ ꓕꓲ ꓚꓱꓹ ꓗꓪ ꓚꓴ ꓡꓳꓸ ꓠꓬꓲˍ ꓟ ꓞꓳ ꓤ ꓕꓲ ꓚꓱꓹ ꓗꓪ ꓚꓴ ꓓꓵꓽ ꓤ ꓠꓬꓲˍ ꓟ ꓚꓱꓹ ꓔꓯ ꓣꓳ ꓠ ꓠꓹ ꓓꓴ ꓬꓰ ꓡꓯ꓿ ꓡꓲ ꓒꓲ ꓘꓴ ꓠꓯꓸꓼ ꓗꓪ ꓙꓱ ꓠꓲꓹ ꓕꓲ ꓟ ꓫꓸ ꓡ ꓠꓹ ꓟ ꓐꓱ ꓶ ꓠꓬ ꓬꓲ ꓪꓴꓸ ꓕꓲ ꓫꓵꓽ ꓟ ꓠꓬ ꓞꓳ ꓤ ꓐꓯˍ ꓟ ꓒꓵꓽˍ ꓡꓳ ꓐꓯˍ ꓟ ꓣꓳ ꓢꓷꓸ ꓠ ꓗꓹ ꓡꓳ꓿ ꓣꓳ ꓦ ꓡꓱ ꓚꓱꓹ ꓕꓲ ꓐꓱ ꓟ ꓠꓬ ꓧꓪꓽ ꓗꓳ ꓓꓵ ꓕꓲ ꓟ ꓠꓬ ꓟꓽ ꓒꓵꓽ꓾ ꓧꓪꓽ ꓗꓳ ꓓꓵ ꓕꓲ ꓟ ꓠꓬ ꓛꓵꓽ ꓡꓰˍ ꓟ ꓑꓶꓸ ꓓꓴ ꓧꓪꓽ ꓗꓳ ꓓꓵ ꓕꓲ ꓟ ꓠꓬ ꓟꓽ ꓒꓵꓽ ꓦ ꓡꓲ ꓒꓵꓽˍ ꓡꓳ ꓐꓯ ꓢꓴ ꓙꓳˍ ꓡꓳ꓿ ꓕꓲ ꓐꓱ ꓟ ꓦ ꓡꓱ ꓚꓱꓹ ꓠꓬ ꓧꓪꓽ ꓗꓳ ꓓꓵ ꓕꓲ ꓟ ꓠꓬ ꓬꓲ ꓖꓳꓽ ꓥ ꓡꓳ꓿ ꓧꓪꓽ ꓗꓳ ꓓꓵ ꓕꓲ ꓟ ꓠꓬ ꓦ ꓐꓱ ꓶ ꓕꓳ ꓶ ꓐꓱ ꓡꓰ ꓐꓰ ꓐꓱ ꓓꓻ ꓟ ꓐꓱ ꓓꓴꓽ ꓕꓲ ꓟ ꓥ ꓡꓳ ꓐꓰ ꓡꓳꓸ ꓠꓬꓲ ꓢꓴ ꓙꓳˍ ꓡꓳ꓿ ꓖꓳ ꓡꓱ ꓐꓯ ꓥ ꓟꓲ ꓣꓳ ꓙꓵꓻ ꓠꓲꓹ ꓟꓶ ꓢꓴ ꓜꓲ ꓢꓴ ꓢꓲ ꓤ ꓐꓴ ꓠꓬ ꓧꓪꓽ ꓗꓳ ꓓꓵ ꓕꓱ ꓟ ꓥ ꓟꓲ ꓒꓵꓽˍ ꓡꓳ꓿ ꓮꓸ ꓫꓵ ꓑꓶꓸ ꓓꓴ ꓥ ꓡ ꓢꓲ ꓒꓽ ꓬꓰ-ꓢꓴ ꓬꓲ ꓝꓲꓸ ꓛꓬ ꓠꓬ ꓞꓳ ꓤ ꓕꓲ ꓣꓳ ꓒꓬꓱꓼ ꓡ ꓟ ꓑꓶꓸ ꓓꓴ ꓧꓪꓽ ꓗꓳ ꓓꓵ ꓕꓱ ꓟ ꓥ ꓟꓲ ꓒꓵꓽˍ ꓡꓳ꓿ ꓕꓱ ꓟ ꓡꓰ ꓟꓽ ꓞꓲ ꓡꓳꓹ ꓬꓰˍ ꓟ ꓦꓬꓼ ꓠꓬꓲ ꓗꓪ ꓠꓬ ꓧꓪꓽ ꓗꓳ ꓓꓵ ꓕꓱ ꓟ ꓥ ꓟꓲ ꓫꓸ ꓬꓲꓼ ꓡ ꓥꓳ꓿ ꓦ ꓡꓰ ꓟꓽ ꓥ ꓐꓰ ꓧꓪꓽ ꓗꓳ ꓓꓵ ꓠꓬꓲꓽ ꓟ ꓧꓪꓽ ꓗꓳ ꓓꓵ ꓐꓰ ꓦ ꓠꓬꓲꓽ ꓚꓱꓹ ꓑꓳꓸ ꓗꓷ ꓢꓲ ꓠꓬꓲ ꓢꓲ ꓒꓽ ꓬꓰ-ꓢꓴ ꓙꓽ ꓡ ꓕꓯ ꓫꓸ ꓬꓲꓼ ꓡ ꓥꓳ ꓐꓰ ꓣꓳ ꓙꓲˍ ꓡꓳ꓿ ꓖꓳ ꓡꓱ ꓠꓬꓲ ꓧꓪꓽ ꓗꓳ ꓓꓵ ꓕꓱ ꓟ ꓠꓬ ꓒꓵꓽ ꓶ ꓙꓳˍ ꓡꓳ ꓐꓯˍ ꓟ ꓣꓳ ꓢꓷꓸ ꓠ ꓗꓹ ꓡꓳ꓿ ꓝꓮꓲ ꓧꓪꓽ ꓗꓳ ꓓꓵ ꓕꓱ ꓟ ꓐꓰ ꓕꓲ ꓡꓰ ꓥ ꓟ ꓣꓳ ꓡꓲ ꓒꓰꓼ ꓥ ꓟꓲ ꓬꓲ ꓒꓵꓽ ꓬꓲ ꓙꓳˍ ꓡꓳ꓿ ꓞꓳ ꓤ ꓕꓲ ꓣꓳ ꓞꓳ ꓫꓵꓽ ꓕꓲ ꓫꓵꓽ ꓬꓲ ꓞꓳ ꓡꓰ ꓪꓽ ꓚꓱꓹ ꓡꓲ ꓒꓰꓼ ꓕꓱ ꓟ ꓠꓬ ꓠꓲꓹ ꓪꓯꓼ ꓐꓰ ꓟꓽ ꓪꓽ ꓟꓽ ꓫꓱꓸ꓿ ꓖꓳ ꓡꓱ ꓐꓯ ꓥ ꓟꓲ ꓮ ꓡꓲ ꓫꓵꓽ ꓡꓲ ꓒꓰꓼ ꓗꓪ ꓥ ꓟꓲ ꓙꓲ ꓙꓲ ꓜꓻ ꓫꓵꓽ ꓡꓲ ꓒꓰꓼ ꓗꓹ ꓞꓲꓽ ꓓꓴ ꓡꓲ ꓒꓰꓼ ꓠꓲꓹ ꓘꓪꓽ ꓫꓵ ꓓꓴ ꓡꓲ ꓒꓰꓼ ꓕꓱ ꓡꓱ ꓐꓰ ꓙꓳˍ ꓡꓳ꓿ ꓡꓲ ꓒꓰꓼ ꓖꓳ ꓟ ꓠꓬ ꓒꓵꓽ ꓶ ꓡꓲ ꓒꓰꓼ ꓖꓳ ꓟ ꓠꓬ ꓚꓵ ꓚꓵ ꓜꓻ ꓫꓵꓽ ꓙꓳˍ ꓡꓳ꓿ ꓕꓱ ꓟ ꓔꓯ ꓢꓲ ꓒꓽ ꓬꓰ-ꓢꓴ ꓔꓯ ꓙꓲˍ ꓟ ꓑꓶꓸ ꓓꓴ ꓖꓳ ꓟ ꓔꓯ ꓡꓳ ꓒꓰꓹ ꓟꓽ ꓓ ꓡꓳ ꓒꓰꓹ ꓟꓽ ꓚꓰꓼ꓿ ꓖꓳ ꓡꓱ ꓐꓯ ꓥ ꓟꓲ ꓣꓳ Discernment of Culture ꓐꓰ ꓐꓯˍ ꓟ ꓡꓲ ꓒꓰꓼ ꓖꓳ ꓟ ꓔꓯ ꓞꓳ ꓤ ꓕꓲ ꓒꓳꓹ ꓠꓬ ꓮ ꓡꓲ ꓟꓳꓻ ꓡ ꓐꓯˍ ꓟ ꓔꓯ ꓧꓶꓸ ꓕꓯ ꓣꓳ ꓚ ꓠꓬꓲ ꓔ ꓡꓳ ꓡꓳꓸ ꓠꓬꓲ ꓔ ꓡꓳ꓿ ꓖꓳ ꓟ ꓘꓴꓽ ꓠꓯꓸ ꓘꓴꓽ ꓗꓪ ꓙꓵꓻ ꓠꓲꓹ ꓐꓰ ꓟꓽ ꓪꓽ ꓟ ꓙꓵꓻ ꓠꓲꓹ ꓐꓰ ꓟꓽ ꓔꓱꓹ ꓟ ꓙꓵꓻ ꓠꓲꓹ ꓠꓯꓸ ꓘꓴꓽ ꓗꓪ ꓒꓬꓱꓼ ꓡ ꓟꓽ ꓚꓰꓼ ꓟ ꓓꓻ ꓟ ꓔꓯ ꓠꓬ ꓣꓳ ꓣꓴ ꓦ ꓠ ꓗꓹ ꓡꓳ꓿ ꓢꓲꓽ ꓫꓬ ꓡꓰ ꓝꓲ ꓠ ꓗꓹ ꓡꓳ꓿ ꓮ ꓡꓲ ꓐꓯ ꓠꓬ ꓢꓲ ꓒꓽ ꓬꓰ-ꓢꓴ ꓬꓲ ꓝꓲꓸ ꓛꓬ ꓡꓰ ꓬꓴ-ꓓ ꓡ ꓞꓳ ꓬꓴ-ꓓ ꓡꓲ ꓒꓰꓼ ꓠꓯꓸ ꓗꓪ ꓬꓲ ꓠꓬ ꓒꓬꓱꓽ ꓟꓳꓻ ꓡ ꓡꓳ꓿ ꓖꓳ ꓡꓱ ꓠꓬꓲ ꓬꓴ-ꓓ ꓕꓲ ꓣꓳ ꓡꓰ ꓐꓰ ꓬꓲ ꓒꓬꓱꓽ ꓟꓳꓻ ꓡ ꓢꓲ ꓠꓬꓲ ꓬꓴ-ꓓ ꓡꓲ ꓒꓰꓼ ꓘꓴꓽ ꓠꓯꓸ ꓘꓴꓽ ꓗꓪ ꓙꓵꓻ ꓠꓲꓹ ꓖꓳ ꓟ ꓫꓸ ꓓ ꓝꓲˍ ꓡꓳ꓿ ꓮꓽ ꓙꓵ ꓔꓯ ꓬꓲ ꓟꓽ ꓒꓬꓹ ꓗꓷ꓾ ꓮꓽ ꓙꓵ ꓔꓯ ꓬꓲ ꓟꓽ ꓡꓳ ꓒꓰꓼ꓿ ꓖꓳ ꓡꓱ ꓐꓯ ꓥ ꓟꓲ ꓟꓽ ꓜꓲ ꓟ ꓡꓲ ꓒꓰꓼ ꓟꓽ ꓜꓲ ꓟ ꓗ ꓫꓵꓽ ꓔꓯ ꓬꓲ ꓠꓬ ꓒꓬꓹ ꓗꓷ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓡꓲ ꓒꓰꓼ ꓘꓴꓽ ꓠꓯꓸ ꓘꓴꓽ ꓗꓪ ꓥ ꓟꓲ ꓜꓲꓻ ꓫꓵꓽ ꓮꓽ ꓟꓬꓹ ꓙꓳˍ ꓡꓳ꓿ ꓧꓸ ꓫꓵꓽ ꓮꓽ ꓟꓬꓹ ꓙꓳˍ ꓡꓳ꓿ ꓕꓱ ꓡꓲ ꓒꓰꓼ ꓘꓴꓽ ꓠꓯꓸ ꓘꓴꓽ ꓗꓪ ꓐꓰ ꓣꓳ ꓙꓵꓻ ꓠꓲꓹ ꓔꓯ ꓫꓸ ꓓ ꓝꓲˍ ꓕꓯ ꓟꓽ ꓜꓲ ꓟꓽ ꓜꓳ ꓠꓲꓽ ꓐꓰ ꓗꓴꓸ ꓜꓲꓼ ꓙꓳˍ ꓟ ꓔꓯ ꓣꓳ ꓡꓳ ꓒꓰꓼ ꓗꓷ ꓢꓲ ꓠꓬꓲ ꓕꓱ ꓡꓱ ꓐꓰ ꓣꓳ ꓞꓳ ꓙꓳˍ ꓟ ꓦꓬꓼ ꓠꓬꓲ ꓗꓪ ꓡꓲꓽ ꓒꓰꓽ ꓘꓳ ꓠꓯꓸꓼ ꓗꓪ ꓗꓪ ꓐꓰ ꓪꓴ-ꓢ ꓔꓯ ꓫꓱꓸ ꓖꓶ ꓠꓹ ꓟ꓾ ꓡꓲꓽ ꓒꓰꓽ ꓘꓳ ꓠꓯꓸꓼ ꓗꓪ ꓐꓰ ꓪꓴ-ꓢ ꓔꓯ ꓓꓳꓹ ꓟꓴ ꓡ ꓟ ꓣꓳ ꓫꓬꓼ ꓕꓱ ꓙꓰ ꓡꓯ꓿ ꓪꓴ-ꓢ ꓔꓯ ꓙꓱˍ ꓟ ꓠꓬ ꓡꓲꓽ ꓒꓰꓽ ꓮꓽ ꓚꓱꓹ ꓔꓯ ꓡꓳ ꓒꓰ ꓗꓷ ꓐꓯˍ ꓟ ꓟꓽ ꓥ꓿ ꓮꓽ-ꓕꓳ-ꓑꓳ-ꓡꓳ-ꓙꓲ-ꓗꓷ ꓪꓰꓴ ꓐꓰ ꓐꓯˍ ꓟ ꓞꓳ ꓤ ꓕꓲ ꓚꓱꓹ ꓝꓳꓸ ꓡꓳꓸ ꓠꓬꓲˍ ꓥ ꓟꓲ ꓮ ꓡꓲ ꓥ ꓟꓲ ꓪꓴ-ꓢ ꓠꓬ ꓕꓱ ꓟ ꓠꓲꓹ ꓡꓴꓽ ꓙꓳˍ ꓟ ꓥ ꓡꓳ꓿ ꓗꓳ ꓡꓱ ꓠꓬꓲ ꓙꓲꓽ ꓙꓽ ꓠꓬꓲ ꓤ ꓐꓳ ꓞꓲ ꓛꓬ ꓡꓲꓽ ꓒꓰꓽ ꓔꓯ ꓒꓵꓽ ꓗ ꓬꓰ ꓢꓲ ꓠꓲꓽ ꓐꓰ ꓗꓴꓸ ꓙꓲꓽ ꓙꓳˍ ꓟ ꓮꓽ ꓙꓵ ꓔꓯ ꓪꓴ-ꓢ ꓐꓰ ꓗꓴꓸ ꓙꓲꓽ ꓙꓳˍ ꓟ ꓗꓷ ꓗꓷ ꓢꓲ ꓠꓬꓲ ꓜꓲꓻˍ ꓟ ꓕꓲ ꓒꓳꓹ ꓗꓪ ꓟꓲ ꓓꓳꓽ ꓙꓳˍ ꓟ ꓕꓲ ꓒꓳꓹ ꓗꓪ ꓣꓳ ꓫꓬꓼ ꓕꓱ ꓙꓲ ꓡꓯ ꓐꓰ ꓮꓽ ꓙꓵ ꓢꓲ ꓔꓯ ꓬꓲꓼ ꓠꓬꓲꓸ ꓖꓶ ꓠꓲꓹ ꓫꓵˍ ꓡꓳ ꓢ ꓟꓳ꓿ ꓧꓪꓸ ꓡꓰ ꓟ ꓙꓲ-ꓢꓴ ꓡꓰ ꓬꓰ ꓚꓵ ꓛꓰ ꓗꓪ ꓐꓰ ꓧꓪꓸ ꓡꓰ ꓟ ꓓ ꓬꓰ-ꓢꓴ ꓔꓯ ꓣꓳ ꓡꓳ ꓔ ꓠꓬ ꓕꓯ ꓢꓲ ꓗꓪ ꓙꓳ ꓟ ꓡꓯꓼ ꓫꓴ ꓧꓪꓸ ꓡꓰ ꓢꓲ ꓶ ꓥ ꓡꓳ꓿ ꓚꓵ ꓛꓰ ꓗꓪ ꓐꓰ ꓧꓪꓸ ꓡꓰ ꓟ ꓓ ꓬꓰ-ꓢꓴ ꓔꓯ ꓣꓳ ꓡꓳ ꓔ ꓠꓬ ꓕꓯ ꓢꓲ ꓗꓪ ꓙꓳ ꓟ ꓡꓯꓼ ꓫꓴ ꓧꓪꓸ ꓡꓰ ꓢꓲ ꓶ ꓥ ꓡꓳ꓿ꓕꓱ ꓕꓲ ꓑ ꓗꓪ ꓥ ꓟꓲ ꓟꓸ ꓐ ꓑꓲ-ꓔ ꓥꓪ ꓬꓰ ꓢꓲ ꓡꓲ ꓑꓯꓹ ꓟ ꓗꓷ ꓩꓴ ꓡ ꓟ ꓢꓲ ꓙ ꓟꓳ ꓙ ꓘꓶꓽ ꓔꓯ ꓠ ꓠꓹ ꓓꓴ ꓬꓰ ꓡꓯ꓿ RVA ꓡꓲ ꓢꓴ ꓓꓳ ꓠ ꓠꓹ ꓔꓬ ꓢꓴ ꓮꓽ ꓙꓵ ꓢꓴ ꓧꓪ ꓧꓪ ꓔꓬ ꓡ꓿ ꓠꓬꓲꓸ ꓠꓬꓲ ꓥꓪ ꓝꓮꓲ ꓕꓲ ꓧꓶꓸ ꓕꓲ ꓠꓬꓲ ꓘꓶꓽ ꓢꓲ ꓙ ꓟꓳ ꓙ ꓠꓲꓹ ꓫꓵˍ ꓥꓳ꓿ ꓖꓳ ꓟ ꓠꓬ ꓢꓲ ꓠꓲꓹ ꓙꓳ ꓒ ꓙꓽ ꓜꓲꓼ ꓠꓲꓹ ꓢꓲ ꓒ ꓮꓲ-ꓢꓲ-ꓔꓯ ꓐꓯ ꓟ ꓟꓲ ꓔꓯ ꓮꓽ ꓟ ꓥ ꓟꓲ ꓑ ꓙꓽ ꓠꓬꓲ ꓐꓷˍ ꓥꓳ꓿ ꓬꓲ ꓡꓰ ꓐꓯ ꓔ ꓟ ꓬꓲ ꓡꓰ ꓢꓳꓼ ꓦ ꓟ ꓫꓸ ꓪ ꓘꓶꓽ ꓮꓽ ꓟꓬꓹ ꓕꓲ ꓗꓴꓷꓼ ꓡꓰ ꓕꓲ ꓗꓴꓷꓼ ꓕꓲ ꓟꓵ ꓡꓰ ꓕꓲ ꓟꓵ ꓗꓪ ꓟ ꓞꓳ ꓫꓵꓽ ꓞꓳ ꓙꓲꓽ ꓐ ꓙꓲꓽ ꓣꓱꓽ ꓔꓬ ꓥꓳ꓿ ꓠꓬꓲꓸ ꓠꓬꓲ ꓥꓪ ꓬꓲ ꓡꓰ ꓐꓯ ꓔ ꓟ ꓫꓸ ꓪ ꓘꓶꓽ ꓕꓲ ꓘꓶꓽ ꓔꓯ ꓢꓷꓸ ꓙ ꓟꓳ ꓙ ꓠꓲꓹ ꓫꓵˍ ꓥꓳ꓿ ꓬꓲ ꓠꓽ ꓡꓰ ꓐꓯ ꓥ ꓐꓯ ꓕꓽ ꓫꓵꓽ ꓧꓳꓸ ꓙꓲˍ ꓥ ꓐꓯ ꓓꓴ ꓟ ꓠꓬ ꓠꓴ ꓠꓯꓸꓼ ꓗꓪ ꓙꓽ ꓖꓶ ꓦ ꓟ ꓙꓽ ꓖꓶ ꓚꓱꓹ ꓥ ꓔ ꓑꓳꓸ ꓔꓯ ꓐꓲ ꓜꓲꓼ ꓦ ꓢꓴ ꓐꓱ ꓶ ꓢꓷ ꓫꓵꓽ ꓧꓳꓸ ꓠꓬ ꓛꓲ ꓡ ꓥꓳ ꓐꓰ ꓕꓲ ꓐꓯ ꓔ ꓥꓳ꓿ ꓖꓳ ꓕꓽ ꓫꓵꓽ ꓧꓳꓸ ꓐꓯ ꓕꓽ ꓮꓸ ꓫꓵ ꓔꓯ ꓐꓯ ꓥ ꓝꓮꓲ ꓕꓲ ꓧꓶꓸ ꓠ ꓠꓬꓲ ꓓꓳ ꓙꓳˍ꓿ ꓫꓵꓽ ꓧꓳꓸ ꓐꓯ ꓕꓽ ꓠꓴ ꓠꓯꓸꓼ ꓗꓪ ꓪ ꓙꓲꓽ ꓙꓳˍ ꓟ ꓬꓲ ꓚꓱꓹ ꓪ ꓙꓲꓽ ꓙꓳˍ ꓟ ꓬꓲ ꓙꓵꓹ ꓕꓲ ꓟ ꓔꓯ ꓠꓴ ꓡꓰ ꓗ ꓕꓶꓻ ꓕꓶˍ ꓣꓱꓽ ꓪ ꓢꓷ ꓬꓲ ꓔꓬ ꓐꓷˍ ꓠꓬ ꓠꓴ ꓠꓲꓹ ꓫꓵˍ ꓟ ꓪ ꓓꓻˍ ꓟ ꓔꓯ ꓫꓵꓽ ꓧꓳꓸ ꓐꓯˍ ꓥꓳ꓿ ꓖꓳ ꓡꓱ ꓥ ꓠꓬ ꓫꓵꓽ ꓧꓳꓸ ꓙꓲ ꓠꓹ ꓟ ꓐꓱ ꓶ ꓪ ꓮꓸ ꓫꓵ ꓙꓽ ꓖꓶ ꓠ ꓔ ꓕꓱ ꓡꓱ ꓠ ꓠꓬꓲ ꓓꓳ ꓙꓳˍ ꓥꓳ꓿ ꓢꓲ ꓠꓲꓹ ꓙꓳ ꓒ ꓬꓲ ꓡꓰ ꓐꓯ ꓔ ꓟ ꓠꓬ ꓡꓰ ꓐꓯˍ ꓥ ꓕꓽ ꓠꓴ ꓫꓵꓽ ꓧꓳꓸ ꓙꓲ ꓠꓹ ꓟ ꓐꓱ ꓶ ꓠꓬ ꓕꓲ ꓠꓬ ꓠꓴ ꓠꓯꓸꓼ ꓗꓪ ꓢꓷꓸ ꓠꓲꓹ ꓙꓽ ꓜꓲꓼ ꓠꓲꓹ ꓐꓲ ꓞꓹ ꓠ ꓠꓴ ꓙꓽ ꓖꓶ ꓦ ꓠꓬꓲ ꓔ ꓥ ꓙꓳ꓿ ꓢꓷꓸ ꓠꓲꓹ ꓐꓰ ꓙꓽ ꓜꓲꓼ ꓠꓲꓹ ꓟꓽ ꓙꓳ ꓐꓷˍ ꓠꓬ ꓫꓵꓽ ꓧꓳꓸ ꓙꓲ ꓠꓹ ꓟ ꓟꓲꓽ ꓚꓱꓹ ꓬꓲ ꓙꓵꓹ ꓠꓴ ꓑ ꓕꓲ ꓗꓪ ꓛꓲ ꓡ ꓥ ꓟꓲ ꓟꓽ ꓟꓳꓻ ꓣꓱꓽ ꓟꓽ ꓗꓴꓸ꓿ ꓖꓳ ꓟ ꓪꓴꓸ ꓠꓬꓲ ꓠꓴ ꓠꓯꓸꓼ ꓗꓪ ꓫꓵꓽ ꓧꓳꓸ ꓙꓳˍ ꓥ ꓟꓲ ꓙꓽ ꓙꓰˍ ꓥꓳ ꓙꓳ꓿ ꓝꓮꓲ ꓕꓲ ꓫꓵꓽ ꓠꓬ ꓠꓴ ꓪꓴꓸ ꓠꓶꓸ ꓘꓴꓽ ꓗꓪ ꓙꓽ ꓜꓲꓼ ꓠꓲꓹ ꓕꓲ ꓟ ꓔꓯ ꓮꓽ ꓘꓶꓸ ꓙꓽ ꓖꓶ ꓦ ꓠꓹ ꓥ꓿ ꓠꓴ ꓢꓷꓸ ꓠꓲꓹ ꓙꓳˍ ꓥ ꓙꓽ ꓜꓲꓼ ꓠꓲꓹ ꓙꓳˍ ꓥ ꓐꓯ ꓥ ꓟꓲ ꓜꓶꓻ ꓦꓬꓼ ꓠꓬꓲ ꓗꓪ ꓛꓳ ꓢꓷꓸ ꓓꓵꓽ ꓙꓽ ꓟꓽ ꓗꓴꓸ ꓙꓽ ꓟꓶ ꓟꓽ ꓗꓴꓸ ꓐꓷˍ ꓠꓬ ꓠꓴ ꓠꓯꓸꓼ ꓗꓪ ꓪ ꓙꓲꓽ ꓙꓳˍ ꓟ ꓫꓵꓽ ꓧꓳꓸ ꓪ ꓙꓲꓽ ꓙꓳˍ ꓟ ꓬꓲ ꓙꓵꓹ ꓟꓲꓽ ꓙꓵꓹ ꓕꓲ ꓟ ꓠꓬ ꓠꓴ ꓪ ꓟꓽ ꓐ ꓡ꓿ ꓝꓮꓲ ꓕꓲ ꓫꓵꓽ ꓠꓬ ꓟꓲ ꓠꓯ ꓡ ꓞꓳ ꓥ ꓟ ꓪꓴꓸ ꓠꓬꓲ ꓪ ꓙꓲꓽ ꓙꓳˍ ꓟ ꓟꓲꓽ ꓮꓽ ꓟꓬꓹ ꓕꓱ ꓡꓱ ꓙꓳˍ ꓥꓳ꓿ ꓟꓲ ꓠꓯ ꓡ ꓞꓳ ꓪ ꓙꓲꓽ ꓙꓳˍ ꓟ ꓔꓯ ꓠꓴ ꓪ ꓔꓬ ꓥꓳ꓿ ꓖꓳ ꓡꓱ ꓪˍ ꓟ ꓔꓯ ꓠꓴ ꓠꓲꓹ ꓟ ꓘꓴꓽ ꓓꓻ ꓪ ꓐꓯ ꓢꓲ ꓠꓴ ꓕꓽ ꓓꓵꓽ ꓙꓽ꓿ ꓮ ꓡꓲ ꓔ ꓠꓲ ꓥ ꓐꓯ ꓠꓬ ꓠꓴ ꓠꓯꓸꓼ ꓗꓪ ꓫꓵꓽ ꓧꓳꓸ ꓙꓲ ꓠꓹ ꓟ ꓚꓱꓹ ꓮꓽ ꓟꓬꓹ ꓕꓱ ꓡꓰ ꓙꓳˍ ꓐꓷˍ ꓥꓳ꓿ ꓖꓳ ꓟ ꓔꓯ ꓠꓴ ꓟꓳꓻ ꓪ ꓠ ꓠꓴ ꓡꓰ ꓣꓱꓽ ꓐ ꓪ ꓠ ꓠꓴ ꓠꓯꓸꓼ ꓗꓪ ꓪꓴꓸ ꓠꓶꓸ ꓔꓯ ꓙꓽ ꓜꓲꓼ ꓠꓲꓹ ꓔꓯ ꓕꓶꓻ ꓕꓶꓻˍ ꓡꓰ ꓬꓲꓼ ꓢꓲ ꓠꓴ ꓢꓯꓼ ꓕꓵꓼ ꓬꓲ ꓠꓹ ꓥ꓿ ꓔꓶꓸ ꓫꓵꓽ ꓔꓶꓸ ꓙꓰ ꓔꓶꓸ ꓥ ꓟꓲ ꓝꓮꓲ ꓟꓽ ꓥ ꓙꓶꓽ ꓤ ꓟꓸ ꓞꓲ ꓫꓳ ꓥ ꓟꓲ ꓠꓴ ꓙꓽ ꓖꓶ ꓓꓳ ꓦ ꓕꓽ ꓢꓲ ꓠꓴ ꓬꓰ ꓐ ꓡ ꓥꓳ꓿ ꓖꓳ ꓡꓱ ꓬꓰ ꓕꓽ ꓢꓲ ꓪꓴꓽ ꓟꓴ ꓚꓱꓹ ꓔꓯ ꓪ ꓜꓲ ꓠꓴ ꓪ ꓡ ꓥꓳ꓿ ꓖꓳ ꓡꓱ ꓬꓰ ꓐꓷˍ ꓠꓬ ꓠꓴ ꓬꓲˍ ꓟ ꓡꓰ ꓐꓰ ꓓꓵꓽ ꓙꓽ ꓔ ꓟ ꓕꓯꓽ ꓢꓲ ꓪꓽ ꓐ ꓡ ꓥꓳ꓿ ꓖꓳ ꓡꓱ ꓬꓰ ꓐꓷˍ ꓠꓬ ꓠꓴ ꓟꓲꓽ ꓙꓬ ꓗꓪ ꓜꓽ ꓫꓵꓽ ꓟꓴꓽ ꓗꓪ ꓗꓪ ꓐꓰ ꓞꓰꓻ ꓖꓶ ꓡ ꓟ ꓡꓰ ꓐꓰ ꓠꓴ ꓬꓲˍ ꓟ ꓟꓲꓽ ꓥ ꓔ ꓑꓳꓸ ꓠꓬ ꓢ ꓢ ꓐꓰ ꓗꓷ ꓡꓰ ꓥꓳ꓿ ꓖꓳ ꓟ ꓪꓴꓸ ꓠꓬ ꓮꓸ ꓫꓵ ꓕꓲ ꓚꓱꓹ ꓗꓪ ꓥ ꓟꓲ ꓢꓷꓸ ꓠꓲꓹ ꓢꓪꓸ ꓗꓪ ꓥ ꓟꓲ ꓙꓽ ꓖꓶ ꓠ ꓔ꓿ ꓑꓶꓸ ꓫꓴꓸ ꓟꓲ ꓜꓻ ꓔꓶ ꓓꓴ ꓬꓰ ꓥ ꓟꓲ ꓠꓴ ꓠꓯꓸꓼ ꓗꓪ ꓙꓽ ꓖꓶ ꓦ ꓫꓵꓽ ꓟꓽ ꓙꓳ ꓐꓷˍ ꓠꓬ ꓬꓲ ꓑꓶꓸ ꓞꓰꓹ ꓗꓪ ꓛꓲ ꓠꓴ ꓬꓰ ꓟꓽ ꓐ ꓡ꓿ ꓮ ꓕꓯꓽ ꓥ ꓟꓲ ꓣꓳ ꓫꓵꓽ ꓧꓳꓸ ꓙꓲ ꓠꓹ ꓟ ꓐꓱ ꓶ ꓙꓽ ꓖꓶ ꓠꓹ ꓟ ꓕꓲ ꓠꓬꓲꓽ ꓫꓵꓽ ꓔꓯ ꓠꓴ ꓠꓲꓹ ꓟ ꓘꓪ ꓓꓵꓽ ꓙꓽ ꓔ ꓢꓲ ꓢꓳ ꓣꓳ ꓓꓴ ꓬꓰ ꓡꓯ ꓙꓽ ꓖꓶ ꓦ ꓓꓴ ꓬꓰ ꓡꓯ ꓐꓰ ꓕꓲ ꓠꓬꓲꓽ ꓘꓶꓽ ꓤ ꓢꓷꓸ ꓙ ꓟꓳ ꓙ ꓠꓲꓹ ꓫꓵˍ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓮ ꓟꓶ ꓠꓬ ꓦꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓲ ꓛꓲ ꓡꓺꓳ꓿ ꓠ ꓠꓹ ꓔꓬ ꓢꓴ ꓬꓲꓼ ꓤ ꓠꓬꓲ ꓤ ꓒꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓰꓼ ꓔꓲ ꓠ ꓠꓹ ꓢꓰꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ꓿ ꓮꓽ ꓙꓵ ꓢꓴ ꓧꓪ ꓧꓪ ꓔꓬ꓿ꓟꓲ ꓠꓯ ꓗꓪ ꓙꓳ ꓫꓵꓽ ꓙꓳ ꓙꓲꓽ ꓮꓽ ꓙꓵ ꓠꓬꓲ ꓕꓲ ꓠꓬꓲ ꓡꓰ ꓕꓲ ꓠꓬꓲ ꓡꓶꓸ ꓑ ꓙꓰ ꓔꓬ ꓡꓳ꓿ ꓥꓪ ꓠꓴ ꓔꓯ ꓠꓲꓹ ꓠꓵ ꓟꓽ ꓠꓵ ꓠꓲꓹ ꓠꓬꓲ ꓡꓶꓸ ꓑ ꓙꓰ ꓓꓴ ꓟꓽ ꓙꓳˍ ꓟ ꓠꓵ ꓠꓲꓹ ꓥꓳ꓿ ꓥꓪ ꓠꓴ ꓔꓯ ꓦ ꓡꓱ ꓐꓳ ꓓ ꓡ ꓡꓳ ꓐꓬ ꓟ ꓡꓲ ꓢꓴ ꓡꓰ ꓤꓳ꓿ ꓥꓪ ꓠꓴ ꓔꓯ ꓦ ꓡꓱ ꓐꓳ ꓔꓬ ꓥꓳ꓿ ꓥꓪ ꓙꓳˍ ꓟ ꓠꓴ ꓐꓱ ꓥꓳ꓿ ꓠꓴ ꓕꓲ ꓣꓳ ꓔꓯ ꓡꓰ ꓥꓪ ꓠꓲꓹ ꓟ ꓘꓴ ꓗꓪ꓾ ꓠꓴ ꓕꓲ ꓣꓳ ꓔꓯ ꓡꓰ ꓥꓳ ꓡꓳ ꓔꓬ ꓡꓳ꓿ ꓥꓪ ꓟꓬ ꓢꓲ ꓗꓪ ꓐꓰ ꓡꓳ ꓠꓬꓲ ꓥꓳ ꓐꓯ ꓐꓲ ꓞꓲ ꓡꓬ ꓟ ꓡꓲ ꓢꓴ ꓟꓶ ꓡꓰ ꓥꓳ꓿ ꓥꓪ ꓠꓴ ꓔꓯ ꓠꓲꓹ ꓠꓵ ꓔꓬ ꓢꓴ ꓥꓳ꓿ ꓟꓲ ꓠꓯ ꓗꓪ ꓙꓳ ꓫꓵꓽ ꓙꓳ ꓙꓲꓽ ꓮꓽ ꓙꓵ ꓠꓬꓲ ꓕꓲ ꓠꓬꓲ ꓡꓰ ꓕꓲ ꓠꓬꓲ ꓡꓶꓸ ꓑ ꓙꓰ ꓔꓬ ꓡꓳ꓿ ꓥꓪ ꓠꓴ ꓔꓯ ꓠꓲꓹ ꓠꓵ ꓟꓽ ꓠꓵ ꓠꓲꓹ ꓠꓬꓲ ꓡꓶꓸ ꓑ ꓙꓰ ꓓꓴ ꓟꓽ ꓙꓳˍ ꓟ ꓠꓵ ꓠꓲꓹ ꓥꓳ꓿ ꓥꓪ ꓠꓴ ꓔꓯ ꓦ ꓡꓱ ꓐꓳ ꓓ ꓡ ꓡꓳ ꓐꓬ ꓟ ꓡꓲ ꓢꓴ ꓡꓰ ꓤꓳ꓿ ꓥꓪ ꓠꓴ ꓔꓯ ꓦ ꓡꓱ ꓐꓳ ꓔꓬ ꓥꓳ꓿ ꓥꓪ ꓙꓳˍ ꓟ ꓠꓴ ꓐꓱ ꓥꓳ꓿ ꓠꓴ ꓕꓲ ꓣꓳ ꓔꓯ ꓡꓰ ꓥꓪ ꓠꓲꓹ ꓟ ꓘꓴ ꓗꓪ꓾ ꓠꓴ ꓕꓲ ꓣꓳ ꓔꓯ ꓡꓰ ꓥꓳ ꓡꓳ ꓔꓬ ꓡꓳ꓿ ꓥꓪ ꓟꓬ ꓢꓲ ꓗꓪ ꓐꓰ ꓡꓳ ꓠꓬꓲ ꓥꓳ ꓐꓯ ꓐꓲ ꓞꓲ ꓡꓬ ꓟ ꓡꓲ ꓢꓴ ꓟꓶ ꓡꓰ ꓥꓳ꓿ ꓠꓴ ꓕꓲ ꓣꓳ ꓔꓯ ꓡꓰ ꓥꓪ ꓠꓲꓹ ꓟ ꓘꓴ ꓗꓪ꓾ ꓠꓴ ꓕꓲ ꓣꓳ ꓔꓯ ꓡꓰ ꓥꓳ ꓡꓳ ꓔꓬ ꓡꓳ꓿ ꓥꓪ ꓟꓬ ꓢꓶꓽ ꓗꓪ ꓐꓰ ꓡꓳꓸ ꓠꓬꓲ ꓥꓳ ꓐꓯ꓿ ꓟꓲ ꓜꓲꓽ ꓡꓬ ꓟ ꓡꓲ ꓢꓴ ꓟꓶ ꓡꓰ ꓥꓳ꓿ ꓥꓪ ꓠꓴ ꓔꓯ ꓠꓲꓹ ꓠꓴ ꓔꓬ ꓢꓴ ꓥꓳ꓿ ꓢꓲ ꓙꓬ ꓠꓴ ꓔꓯ ꓡꓳꓸ ꓟꓳ ꓠꓴ ꓒꓬꓱꓽ ꓟꓶ ꓡꓯ꓿